ꓙꓵ ꓢꓴ ꓧꓪ ꓧꓪ ꓠꓬꓲ ꓠꓬꓲ ꓟ ꓓꓴ ꓔꓯ RVA ꓡꓰ ꓢꓴ ꓢꓯꓼ ꓗꓪ ꓐꓰ ꓐꓯ ꓐꓶ ꓩꓴ ꓡ ꓥꓳ꓿ ꓓꓳ ꓫꓵ ꓕꓲ ꓠꓬ ꓐꓴ ꓖꓳ ꓡꓳ ꓒꓱ ꓗꓪ ꓟꓶ ꓦ ꓜꓰ ꓬꓲꓻ ꓙꓰ ꓙꓲ ꓡ ꓟ ꓐꓶ ꓓꓴ ꓑ ꓫꓵ ꓐꓴ ꓮ ꓘꓶ ꓫ ꓔꓬ ꓟ ꓓꓳ꓿ ꓓꓳ ꓫꓵ ꓠꓬꓲ ꓠꓬ ꓟꓬ ꓟ ꓗꓪ ꓲ ꓓꓳ ꓟꓴ ꓗꓪ ꓔꓬ ꓟ ꓤ ꓠꓱ ꓤ ꓐꓴ ꓐꓰ ꓞꓲ ꓪꓴꓽ ꓡꓰ ꓢꓴ ꓐꓴ ꓔꓯ ꓠꓻ ꓫꓬꓹ ꓖꓶ ꓠꓹ ꓟ ꓣꓱꓽ ꓞꓹ ꓔꓬ ꓟ ꓓꓳ꓿ ꓓꓳ ꓫꓵ ꓢ ꓠꓬ ꓢꓲ ꓠꓴ ꓖꓪ ꓚꓱ ꓜꓲ ꓓꓴ ꓗꓪ ꓮ ꓡꓲ ꓫꓵ ꓔꓯ ꓖꓪ ꓚꓱ ꓡꓰ ꓧꓪ ꓟ ꓔꓯ ꓡꓴ ꓠꓬ ꓟ ꓓꓳ꓿ ꓓꓳ ꓫꓵ ꓐꓴ ꓔꓯ ꓐꓯ ꓐꓶ ꓩꓴ ꓡ ꓥꓳ꓿ ꓓꓳ ꓫꓵ ꓕꓲ ꓔꓯ ꓤ ꓢꓲ ꓐꓯ ꓐꓶ ꓩꓴ ꓡ ꓥꓳ꓿ ꓐꓴ ꓖꓳ ꓡꓳ ꓒꓱ ꓗꓪ ꓟꓶ ꓦ ꓜꓰ ꓬꓲꓻ ꓙꓰ ꓙꓲ ꓡ ꓟ ꓐꓶ ꓓꓴ ꓑ ꓫꓵ ꓐꓴ ꓮ ꓘꓶ ꓫ ꓔꓬ ꓟ ꓓꓳ꓿ ꓡꓳ ꓬꓲ ꓟ 2023 ꓘꓳ 10 ꓦ ꓟ 7 ꓠꓬꓲ ꓗꓪ ꓐꓰ ꓟꓶ ꓦ ꓜꓰ ꓬꓲꓻ ꓙꓰ ꓙꓲ ꓡ ꓟ ꓪꓴꓸ ꓠꓬꓲ ꓑ ꓫꓵ ꓐꓴ ꓕꓲ ꓔꓴ ꓣꓳ ꓟꓽ ꓞꓲ ꓔꓯ ꓬꓲꓻ ꓙ ꓠꓹ ꓟ ꓣꓱꓽ ꓬꓰ ꓔꓬ ꓡꓳ ꓐꓰ ꓞꓳ ꓘꓹ ꓗꓪ ꓟ ꓞꓳ ꓪꓴꓽ ꓕꓲ ꓣꓳ ꓡꓰ ꓐꓯˍ ꓡꓳ ꓐꓰ ꓢꓷ ꓪ ꓡꓳ꓿ ꓐꓴ ꓖꓳ ꓡꓳ ꓒꓱ ꓗꓪ ꓬꓲꓻ ꓙꓰ ꓙꓲ ꓔꓬ ꓟ ꓠꓬ ꓮ ꓟꓲ 10 ꓦ ꓟ 9 ꓠꓬꓲ ꓗꓪ ꓛꓲ ꓙꓲ ꓔꓬ ꓡꓳ꓿ ꓖꓳ ꓟ ꓡꓰ ꓐꓰ ꓟꓽ ꓞꓲ ꓦꓲ ꓥ ꓟꓲ ꓮ ꓟꓬꓹ ꓦꓲ ꓬꓲꓻ ꓙꓰ ꓔꓲ ꓡꓰꓳ ꓐꓰ ꓢꓷ ꓪ ꓡꓳ꓿ ꓬꓲꓻ ꓙꓰ ꓥ ꓟꓽ ꓠꓽ ꓠ ꓙꓲ ꓡ ꓔꓬ ꓟ ꓐꓶ ꓓꓴ ꓑ ꓫꓵ ꓐꓴ ꓮ ꓘꓶ ꓫ ꓓꓴ ꓔꓳ ꓞꓳ ꓔꓬ ꓡꓳ ꓐꓰ ꓢꓷ ꓪ ꓡꓳ꓿ ꓖꓳ ꓟ ꓡꓰ ꓐꓰ ꓟꓽ ꓞꓲ ꓐꓴ ꓖꓳ ꓠꓯ ꓞꓲ ꓦꓲ ꓓꓽ ꓟ ꓗꓪ ꓥ ꓟꓲ ꓬꓲꓻ ꓙꓰ ꓓꓴ ꓡ ꓟ ꓐꓶ ꓓꓴ ꓠꓽ ꓢꓴ ꓒꓬꓽ ꓢꓴ ꓐꓴ ꓮ ꓛꓲ ꓔꓯ ꓠꓱꓸ ꓐꓰ ꓕꓲ ꓗ ꓗꓪ ꓚꓵ ꓩꓴ ꓗꓷꓳ ꓐꓰ ꓬꓲꓻ ꓙ ꓢꓴ ꓜꓴ ꓕꓲ ꓣꓳ ꓡꓰ ꓐꓯˍ ꓡꓳ ꓐꓰ ꓢꓷ ꓪ ꓡꓳ꓿ ꓐꓴ ꓖꓳ ꓡꓳ ꓒꓱ ꓗꓪ 60 ꓘꓳ ꓬꓲ ꓘꓴ ꓗꓪ ꓕꓳ ꓕꓲ ꓧꓪ ꓥꓯ ꓬꓲꓻ ꓙꓰ ꓮ ꓘꓶ ꓙꓲ ꓡ ꓟ ꓥ ꓢꓲ ꓑ ꓫꓵ ꓐꓴ ꓔꓬ ꓖꓴ ꓦꓲ ꓮ ꓟꓬꓹ ꓘꓴ ꓗꓪ ꓥ ꓟꓲ ꓬꓲꓻ ꓙꓰ ꓓꓴ ꓡ ꓟ ꓐꓶ ꓓꓴ ꓑ ꓫꓵ ꓐꓴ ꓮ ꓘꓶ ꓫ ꓔꓬ ꓡꓳ ꓐꓰ ꓢꓷ ꓪ ꓡꓳ꓿ ꓖꓳ ꓡꓱ ꓐꓰ ꓥ ꓟꓲ ꓬꓲꓻ ꓙ ꓢꓴ ꓜꓴ ꓐꓴ ꓡꓰ ꓐ ꓡ ꓟꓬ ꓛꓲ ꓡꓯꓼ ꓫꓵ ꓬꓲꓻ ꓙ ꓔꓬ ꓡꓳ ꓐꓰ ꓢꓷ ꓪ ꓡꓳ꓿ ꓓꓳ ꓫꓵ ꓠꓬꓲ ꓔꓯ ꓤ ꓢꓲ ꓐꓯ ꓐꓶ ꓩꓴ ꓡ ꓥꓳ꓿ ꓟꓬ ꓟ ꓗꓪ ꓲ ꓓꓳ ꓟꓴ ꓗꓪ ꓔꓬ ꓟ ꓤ ꓠꓱ ꓤ ꓐꓴ ꓐꓰ ꓞꓲ ꓪꓴꓽ ꓡꓰ ꓢꓴ ꓐꓴ ꓔꓯ ꓠꓻ ꓫꓬꓹ ꓗꓷ ꓠꓹ ꓟ ꓣꓱꓽ ꓬꓰ ꓔꓬ ꓟ ꓓꓳ꓿ ꓡꓳ ꓬꓲ ꓟ 10 ꓦ ꓟ 6 ꓠꓬꓲ 2023 ꓘꓳ ꓕꓯ ꓲ ꓓꓳ ꓟꓴ ꓗꓪ ꓔꓬ ꓟ ꓞꓲ ꓣꓳ ꓟ ꓤ ꓠꓱ ꓤ ꓐꓴ ꓐꓰ ꓞꓲ ꓪꓴꓽ ꓡꓰ ꓢꓴ ꓐꓴ ꓐꓱ ꓶ ꓠꓯ ꓞꓲ ꓐꓰ ꓠꓻ ꓫꓬꓹ ꓖꓶ ꓠꓹ ꓟ ꓣꓱꓽ ꓞꓹ ꓔꓬ ꓡꓳ ꓐꓰ ꓢꓷ ꓪ ꓡꓳ꓿ ꓮ ꓟꓶ ꓟ ꓙꓲ ꓗꓪ ꓲ ꓓꓳ ꓟꓴ ꓗꓪ ꓔꓬ ꓟ ꓞꓲ ꓣꓳ ꓟ ꓤ ꓠꓱ ꓤ ꓐꓴ ꓐꓰ ꓞꓲ ꓪꓴꓽ ꓡꓰ ꓢꓴ ꓐꓴ ꓐꓱ ꓶ ꓜꓽ ꓓꓴ ꓗꓪ ꓓꓴ ꓐꓰ ꓠꓯ ꓞꓲ ꓐꓰ ꓠꓻ ꓫꓬꓹ ꓖꓶ ꓠꓹ ꓟ ꓮ ꓘꓶ ꓣꓱꓽ ꓬꓰ ꓔꓬ ꓡꓳ ꓐꓰ ꓢꓷ ꓪ ꓡꓳ꓿ ꓑ ꓫꓵ ꓕꓲ ꓣꓳ ꓡꓰ ꓫ ꓕꓱ ꓟ ꓠꓬ ꓤ ꓠꓱ ꓤ ꓟꓹ ꓟ ꓐꓴ ꓠꓬ ꓤ ꓠꓱ ꓟ ꓦꓵ ꓢꓲ ꓕꓯ ꓠꓯ ꓞꓲ ꓕꓴ ꓠꓹ ꓟ ꓮ ꓘꓶ ꓫ ꓔꓬ ꓡꓳ ꓐꓰ ꓐꓯ ꓔ ꓡꓳ꓿ ꓖꓳ ꓟ ꓡꓰ ꓐꓰ ꓟꓽ ꓞꓲ ꓠꓽ ꓫꓵꓹ ꓢꓴ ꓐꓴ ꓤ ꓠꓴ ꓤ ꓐꓴ ꓐꓱ ꓶ ꓥ ꓟꓲ ꓠꓯ ꓞꓲ ꓔꓯ ꓪꓴꓽ ꓠꓹ ꓟ ꓫꓸ ꓔ ꓡꓳ ꓐꓰ ꓐꓯ ꓔ ꓡꓳ꓿ ꓫꓸ ꓔꓬ ꓟ ꓑ ꓫꓵꓽ ꓐꓴ ꓫꓵꓽ ꓔꓴ ꓣꓳ ꓠꓯꓸꓼ ꓗꓪ ꓐꓰ ꓤ ꓠꓴ ꓟꓬꓹ ꓟ ꓤ ꓟꓶ ꓤ ꓐꓴ ꓠꓬ ꓥꓪꓽ ꓞꓲ ꓣꓳ ꓕꓯꓽ ꓢꓲ ꓔꓬ ꓟ ꓥ ꓡꓳ꓿ ꓝꓮꓲ ꓤ ꓠꓴ ꓦꓵꓻ ꓠꓹ ꓟ ꓐꓰ ꓦꓵꓻ ꓓꓳ ꓡꓰ ꓢꓴ ꓤ ꓠꓴ ꓤ ꓐꓴ ꓔꓯ ꓮ ꓡꓲ ꓠꓻ ꓫꓬꓹ ꓖꓶ ꓠꓹ ꓟ ꓮ ꓡꓲ ꓠꓯ ꓞꓲꓼ ꓫꓬꓹ ꓖꓶ ꓠꓹ ꓟ ꓮꓽ ꓘꓶꓸ ꓛꓲ ꓫꓸ ꓔꓬ ꓡꓳ ꓐꓰ ꓐ ꓫꓬꓼ ꓕꓲ ꓣꓳ ꓡꓰ ꓐꓯˍ ꓡꓳ ꓐꓰ ꓢꓷ ꓪˍ ꓡꓳ꓿ ꓖꓳ ꓡꓱ ꓔ ꓟ ꓪꓴꓸ ꓠꓬꓲ ꓫꓸ ꓔꓬ ꓟ ꓑ ꓫꓬꓼ ꓐꓴ ꓐꓰ ꓤ ꓠꓴ ꓟꓯꓻ ꓢꓴ ꓤ ꓠꓴ ꓤ ꓐꓴ ꓐꓱ ꓶˍ ꓐꓰ ꓞꓲꓼ ꓣꓳ ꓢꓴ ꓤ ꓠꓴ ꓤ ꓐꓴ ꓐꓱ ꓶ ꓠꓯ ꓞꓲꓼ ꓫꓬꓹ ꓖꓶ ꓠꓹ ꓟ ꓞꓽ ꓞꓽ ꓣꓱꓽ ꓬꓯꓼ ꓔꓬ ꓡꓳ ꓐꓰ KNG ꓓꓳ ꓗꓪ ꓐꓰ ꓢꓷ ꓪˍ ꓡꓳ꓿ ꓓꓳꓽ ꓫꓵꓽ ꓢ ꓔꓲ ꓤ ꓢꓶ ꓐꓯ ꓐꓶ ꓩꓴ ꓡ ꓥꓳ꓿ ꓢꓲ ꓠꓴ ꓗꓪ ꓚꓱꓹ ꓜꓲ ꓕꓴ ꓗꓪ ꓮ ꓡꓲ ꓫꓵꓽ ꓔꓯ ꓗꓪ ꓚꓱꓹ ꓡꓰ ꓧꓪ ꓟ ꓔꓯ ꓡꓴ ꓠꓬꓲˍ ꓟ ꓓꓳ꓿ ꓞꓲ ꓦ ꓟ ꓛꓳꓼ ꓠꓬꓲ 2023 ꓘꓳꓼ ꓕꓯ ꓣꓳ ꓟ ꓗꓴꓷꓼ ꓪꓴ-ꓔꓲ-ꓗꓷ ꓡꓳ ꓒꓱ ꓗꓪ ꓟꓴ ꓗꓴꓸ ꓓꓴ ꓓꓴ ꓘ-ꓕꓳ-ꓡꓲ ꓘꓴ ꓜꓲ ꓞꓳ ꓗꓪ ꓮꓽ ꓘꓶꓸ ꓪꓴꓽˍ ꓟ ꓗꓪ ꓚꓱꓹ ꓜꓲ ꓓꓴ ꓢꓲ ꓠꓴ ꓗꓪ ꓚꓱꓹ ꓜꓲ ꓓꓴ ꓔꓯ ꓬꓲꓻ ꓔꓬ ꓟ ꓥ ꓡꓳ꓿ ꓕꓱ ꓗꓪ ꓚꓱꓹ ꓜꓲ ꓓꓴ ꓬꓲ ꓪꓴꓸ ꓔꓴˍ ꓟ ꓕꓲ ꓠꓬꓲ ꓗꓪ ꓐꓰ ꓗꓪ ꓚꓱꓹ ꓜꓲ ꓓꓴ ꓗꓪ ꓝꓲ ꓡ ꓢꓴ 450 ꓣꓳ ꓐꓴ ꓔꓲ ꓫꓵꓽ ꓠꓽ ꓗꓪ ꓙꓱ ꓗꓷ ꓟ ꓚꓱꓹ ꓔꓯ ꓐꓰ ꓑꓶ ꓗꓷ ꓟ ꓥ ꓡꓳ꓿ ꓗ ꓕꓲ ꓠꓯ ꓟ-ꓣꓲ-ꓗꓴ ꓘꓣꓷ ꓗꓪ ꓓꓽ ꓪꓴꓸ ꓗꓪ ꓙꓱ ꓜꓲ ꓓꓴ ꓔꓯ ꓮ ꓡꓲ ꓐꓲ ꓬꓰ ꓠꓯꓹ ꓟ ꓚꓱꓹ ꓔꓯ ꓫꓸ ꓕꓱ ꓗꓷ ꓟ ꓥ ꓡꓳ꓿ ꓝꓮꓲ ꓗꓪ ꓙꓱ ꓜꓲ ꓓꓴ ꓗꓪ ꓡ ꓢꓴ ꓐꓴ ꓮꓸ ꓫꓵ ꓙꓵꓽ ꓗ ꓔꓯ ꓛꓳ ꓠꓹ ꓟ ꓐꓰ ꓙꓲ-ꓢꓴ ꓢꓲ ꓤ ꓐꓴ ꓮꓽ ꓙꓵ ꓢꓴ ꓐꓱ ꓶ ꓙꓲˍ ꓟ ꓟꓬꓱꓽ ꓔꓯ ꓬꓰ ꓐ ꓡ ꓠꓹ ꓟ ꓗꓪ ꓙꓱ ꓠꓹ ꓟ ꓔꓯ ꓐꓰ ꓗꓷ ꓟ ꓥ ꓡꓳ꓿ ꓝꓮꓲ ꓞꓲ ꓦ ꓟ ꓡꓲ ꓠꓬꓲ ꓕꓯ ꓔꓲ ꓒ ꓪ ꓔꓲ ꓡꓰ ꓗꓪ ꓙꓱ ꓜꓲ ꓓꓴ ꓗꓪ ꓟꓸ ꓟꓲ ꓚ ꓗꓷ ꓟ ꓥ ꓡꓳ꓿ ꓔꓲ ꓒ ꓪ ꓔꓲ ꓡꓰ ꓢꓲ ꓫꓬ ꓟ ꓦ ꓪꓴ-ꓢ ꓐꓯ ꓘꓶ ꓔꓯ ꓠꓻ ꓡꓳ ꓢꓲ ꓠꓬꓲ ꓗꓪ ꓙꓱ ꓜꓲ ꓓꓴ ꓗꓪ ꓗꓪ ꓙꓱ ꓠꓹ ꓟ ꓐꓰ ꓪꓴ-ꓢ ꓐꓰ ꓮ ꓕꓯ ꓟꓲ ꓙꓻ ꓡꓰ ꓧꓳ ꓠꓹ ꓟ ꓣꓴ ꓚꓬ ꓟ ꓔꓯ ꓐꓰ ꓗꓷ ꓟ ꓥ ꓡꓳ꓿ ꓗꓪ ꓙꓱ ꓜꓲ ꓓꓴ ꓗꓪ ꓗꓪ ꓙꓱ ꓡ ꓢꓴ ꓮꓽ ꓙꓵ ꓥꓯ ꓙꓲˍ ꓟ ꓕꓲ ꓒꓳꓹ ꓗꓪ ꓐꓰ ꓬꓰ ꓐ ꓡ ꓠꓹ ꓟ ꓚꓲ ꓛꓬ ꓠꓲꓹ ꓫꓵˍ ꓟ ꓔꓯ ꓐꓰ ꓔ ꓟ ꓐꓰ ꓟꓯꓹ ꓗꓷ ꓢꓲ ꓠꓬꓲ ꓟꓬꓱꓽ ꓔꓯ ꓬꓰ ꓗꓷ ꓟ ꓥ ꓡꓳ ꓐꓰ ꓐꓰ ꓔ ꓡꓳ꓿ ꓝꓮꓲ ꓔꓲ ꓒ ꓪ ꓔꓲ ꓡꓰ ꓢꓲ ꓠꓴ ꓗꓪ ꓙꓱ ꓜꓲ ꓓꓴ ꓠꓬ ꓗꓴꓷꓼ ꓔꓯ ꓙꓵꓽ ꓢꓲ ꓒ ꓐꓴ ꓗꓪ ꓙꓱ ꓡꓰ ꓧꓳ ꓠꓹ ꓟ ꓐꓰ ꓟꓽ ꓫꓱꓹ ꓡꓰ ꓧꓳˍ ꓟ ꓚꓱꓹ ꓔꓯ ꓬꓲ ꓡꓰ ꓟꓸ ꓟꓲ ꓚ ꓟ ꓚꓵ ꓔꓯ ꓫꓸ ꓕꓱ ꓗꓷꓳ꓿ ꓝꓮꓲ ꓔꓲ ꓒ ꓓꓽ ꓕꓲ ꓣꓳ ꓡꓰ ꓫꓸ ꓕꓱˍ ꓟ ꓠꓬ ꓗꓪ ꓙꓱ ꓜꓲ ꓓꓴ ꓐꓰ ꓗꓪ ꓙꓱ ꓗꓷ ꓟ ꓚꓱꓹ ꓮꓽ ꓙꓵ ꓔꓯ ꓪꓴ-ꓢ ꓡꓰ ꓣꓳ ꓔꓯ ꓟꓸ ꓖꓶ ꓡ ꓟ ꓚꓱꓹ ꓥ ꓡꓳ ꓐꓰ ꓘꓳ ꓣꓴ ꓠꓹ ꓟ ꓥ ꓡꓳ ꓐꓰ ꓐꓰ ꓔ ꓡꓳ꓿ ꓕꓱ ꓗꓪ ꓙꓱ ꓜꓲ ꓓꓴ ꓠꓬ ꓘꓴ ꓜꓲ ꓞꓳ ꓠꓯꓸꓼ ꓗꓪ ꓪꓴ-ꓢ ꓟꓬꓱꓽ ꓔꓯ ꓪ ꓜꓲ ꓬꓲꓻ ꓐ ꓡ ꓠꓹ ꓟ ꓐꓰ ꓕꓲ ꓟꓲ ꓠꓯ ꓡꓱꓸꓼ ꓗꓪ ꓔꓬ ꓟ ꓪꓴ-ꓢ ꓔꓯ ꓦ ꓡꓱ ꓢꓴ ꓐꓴ ꓐꓰ ꓟꓽ ꓦ ꓡꓱ ꓢꓴ ꓐꓴ ꓔꓯ ꓘꓴ ꓓꓴ ꓞꓳ ꓗꓪ ꓐꓰ ꓮ ꓡꓲ ꓬꓲꓻ ꓙ ꓔꓳꓹ ꓙ ꓠꓹ ꓟ ꓚꓱꓹ ꓮ ꓟꓬ ꓔꓯ ꓖꓪ ꓙꓱ ꓠꓹ ꓟ ꓥ ꓡꓳ꓿ ꓢꓷꓸ ꓠꓴ ꓖꓪ ꓙꓱ ꓜꓲꓼ ꓓꓴ ꓥꓯ 15 ꓟ 4 ꓠꓬꓲ ꓗꓪ ꓐꓰ 29 ꓠꓬꓲ ꓗꓪ ꓛꓲ ꓖꓪ ꓙꓱ ꓓꓴ ꓥ ꓡꓳ ꓐꓰ ꓪꓴ-ꓔꓲ-ꓗꓷ ꓓꓳ ꓗꓪ ꓐꓯ ꓔ ꓡꓳ꓿ ꓠ ꓡꓳꓹ ꓘꓳ ꓣꓴ ꓖꓶ ꓡ ꓢꓴ ꓐꓴ ꓔꓯ ꓮꓽ ꓘꓶꓻ ꓫ ꓟꓳ ꓪ꓿ ꓮꓽ ꓙꓵ ꓢꓴ ꓔꓯ ꓧꓪ ꓧꓪ꓿